ꓓꓳ ꓫꓵ ꓕꓲ ꓠꓬ ꓟꓳꓻ ꓘꓹ ꓢꓯꓼ ꓗꓷ ꓡꓳ ꓟꓲ ꓦꓲ ꓕꓳ ꓥꓳ ꓐꓶ ꓓꓴ ꓣꓳ ꓘꓹ ꓗꓪ ꓝꓸ ꓓꓴ ꓣꓱꓽ ꓓꓴ ꓣꓱꓽ ꓬꓰ ꓔꓬ ꓟ ꓓꓴ꓿ ꓓꓳ ꓫꓵ ꓠꓬꓲ ꓠꓬ ꓲ ꓠꓴ ꓙꓲ ꓗꓪ ꓟꓳꓻ ꓙꓳ ꓙ ꓟ ꓐꓶ ꓓꓴ ꓐꓬ ꓡꓰ ꓓꓴ ꓙꓳ ꓟ ꓓꓴ꓿ ꓓꓳ ꓫꓵ ꓢ ꓠꓬ ꓔꓲ ꓒ ꓪ ꓔꓲ ꓠꓬ ꓟꓴ ꓗꓴꓸ ꓓꓴ ꓓꓴ ꓙꓵꓻ ꓠꓲꓹ ꓚꓱꓹ ꓠꓬꓲ ꓒꓴ ꓐꓰ ꓢꓲ ꓠꓲꓹ ꓙ ꓡꓰ ꓘꓳ ꓠꓹ ꓟ ꓐꓴ ꓟꓴ ꓢꓲ ꓡꓲ ꓖꓴ ꓜꓲ ꓢꓴ ꓪꓴꓸ ꓓꓴ ꓣꓱꓽ ꓢꓴ ꓐꓰ UAE ꓜꓴ ꓗꓪ ꓐꓰ ꓝꓲ ꓓꓴ ꓐꓴ ꓐꓰ ꓜꓲ ꓡꓰ ꓘꓳ ꓟ ꓓꓴ꓿ ꓓꓳ ꓫꓵ ꓕꓲ ꓔꓯ ꓢ ꓢꓴ ꓐꓰ ꓐꓰ ꓩꓴ ꓡ ꓥꓳ꓿ ꓟꓳꓻ ꓘꓹ ꓢꓯꓼ ꓗꓷ ꓡꓳ ꓟꓲ ꓦꓲ ꓢꓰꓼ ꓓꓽ ꓟ ꓐꓶ ꓓꓴ ꓣꓳ ꓘꓹ ꓘꓴ ꓗꓪ ꓢꓲ ꓢꓲ ꓡꓳ ꓢꓲ ꓐꓬ ꓡꓰ ꓢꓲ ꓢ ꓓꓴ ꓪꓴꓽ ꓜ ꓠꓹ ꓟ ꓐꓱ ꓫꓸ ꓓꓴ ꓔꓳꓹ ꓜꓳꓽ ꓔꓬ ꓟ ꓡꓰ ꓐꓰ ꓬꓲ ꓒꓴ ꓟꓬꓹ ꓟ ꓐꓶ ꓓꓴ ꓪꓴꓽ ꓜ ꓟ ꓘꓪ ꓟ ꓕꓱ ꓡꓱ ꓔꓳꓹ ꓜꓳꓽ ꓔꓬ ꓡꓳ ꓐꓰ ꓟꓲ ꓠꓲ ꓡ ꓞꓳ ꓞꓳ ꓙꓳ ꓫꓱꓸ ꓤ ꓜꓳ ꓡꓰ ꓓꓳꓽ ꓗꓪ ꓐꓰ ꓐꓶ ꓔ ꓡꓳ꓿ ꓟꓲ ꓦꓲ ꓐꓶ ꓓꓴ ꓣꓳ ꓘꓹ ꓘꓴ ꓗꓪ ꓢꓲ ꓠꓲ ꓢꓳ ꓙꓳ ꓦꓲ 80% ꓛꓲ ꓐꓬ ꓡꓰ ꓟ ꓐꓶ ꓓꓴ ꓕꓲ ꓑ ꓤ ꓢꓲ ꓠꓲ ꓢꓳ ꓠꓹ ꓟ ꓢꓳ ꓙꓳ ꓦꓲ ꓐꓴ ꓙ ꓗꓷ ꓔꓬ ꓡꓳ ꓐꓰ ꓥ ꓟꓲ ꓐꓰ ꓔ ꓡꓳ꓿ ꓮ ꓟꓶ ꓗꓪ ꓛꓲ ꓑ ꓫꓬ ꓛꓳ ꓟꓶ ꓢ ꓔꓴ ꓣꓳ ꓐꓴ ꓔꓬ ꓠꓹ ꓟ ꓙ ꓗꓷ ꓔꓬ ꓟ ꓐꓰ ꓑ ꓫꓬ ꓠꓬꓲ ꓫꓬ ꓐꓴ ꓥ ꓟꓲ ꓢ ꓔꓴ ꓣꓱꓽ ꓓꓴ ꓬꓲ ꓙ ꓖꓶ ꓦ ꓡꓳ ꓐꓰ ꓥ ꓟꓲ ꓐꓰ ꓐꓶ ꓔ ꓡꓳ꓿ ꓗꓷ ꓛꓲ ꓗꓪ ꓫꓴ ꓟꓳꓸ ꓠꓬꓲ ꓡꓳ ꓒꓱ ꓲ ꓓꓳ ꓙꓲ ꓗꓪ 5 ꓦ 31 ꓠꓬꓲ ꓟꓶ ꓘꓶ 5 ꓙꓵ 40 ꓠꓬꓲ ꓧꓶ ꓛꓲ ꓕꓯ ꓟꓳꓻ ꓙꓳ ꓙꓲ ꓡ ꓟ ꓐꓶ ꓓꓴ ꓬꓲ ꓙꓬ ꓘꓴ ꓕꓲ ꓐꓱ ꓐꓰ ꓟꓳꓻ ꓓꓳ ꓙ ꓖꓴ ꓕꓲ ꓐꓱ ꓐꓬ ꓡꓰ ꓓꓴ ꓙꓳ ꓡꓳ ꓐꓰ ꓢꓷ ꓪ ꓡꓳ꓿ ꓕꓱ ꓟꓳꓻ ꓙꓳ ꓠꓬ ꓢꓰꓼ ꓓꓽ ꓟ ꓙꓳ ꓢꓲ ꓕꓲ ꓐꓱ ꓔꓬ ꓦꓲ ꓠꓬ ꓦꓲ ꓐꓱ ꓐꓬ ꓡꓰ ꓟ ꓬꓲ ꓙꓬ ꓘꓴ ꓗꓪ ꓬꓲ ꓙꓬ ꓠꓶ ꓡꓰ ꓟ ꓮꓸ ꓔꓳ ꓕꓶ ꓥ ꓟꓲ ꓐꓱ ꓡꓰ ꓟ ꓗꓷ ꓡꓰꓳ ꓐꓰ ꓞꓳ ꓘꓹ ꓢꓴ ꓡꓰ ꓐꓯ ꓡꓳ꓿ ꓕꓱ ꓡꓱ ꓟꓳꓻ ꓙꓳ ꓙꓲ ꓡ ꓟ ꓐꓶ ꓓꓴ ꓝꓮꓲ ꓟꓳꓻ ꓙꓳ ꓙꓲ ꓡ ꓟ ꓔꓯ ꓲ ꓓꓳ ꓙꓲ ꓗꓪ ꓞꓳ ꓘꓹ ꓢꓴ ꓐꓴ ꓙꓰ ꓫꓸ ꓔꓬ ꓡꓳ ꓐꓰ ꓞꓳ ꓘꓹ ꓢꓴ ꓕꓲ ꓣꓳ ꓡꓰ ꓐꓰ ꓔ ꓡꓳ ꓐꓰ ꓢꓷ ꓪ ꓡꓳ꓿ ꓔꓲ ꓒ ꓪ ꓔꓲ ꓠꓬ ꓓꓴ ꓐꓯ ꓗꓪ ꓟꓴ ꓘꓳ ꓒꓳ ꓚꓱꓹ ꓗꓪ ꓙꓱ ꓜꓲ ꓓꓴ ꓗꓪ ꓙ ꓖꓶ ꓠ ꓔ ꓟ ꓐꓰ ꓙꓵꓻ ꓠꓲꓹ ꓚꓱꓹ ꓔꓯ ꓟꓳꓻ ꓗꓪ ꓙꓱ ꓠꓹ ꓟ ꓟꓴ ꓢꓲ ꓡꓲ ꓘꓴ ꓜꓲ ꓞꓳ ꓪꓴꓸ ꓓꓴ ꓣꓱꓽ ꓢꓴ ꓐꓰ UAE ꓜꓴ ꓗꓪ ꓐꓰ ꓜꓲ ꓓꓴ ꓐꓴ ꓐꓰ ꓜꓲ ꓡꓰ ꓘꓳ ꓗꓷ ꓟ ꓥꓳ꓿ ꓕꓱ ꓗꓪ ꓙꓱ ꓜꓲ ꓓꓴ ꓠꓬ 2023 ꓘꓳ 11 ꓦ 30 ꓠꓬꓲ ꓗꓪ ꓐꓰ 12 ꓦ 12 ꓠꓬꓲ ꓗꓪ ꓛꓲ ꓓꓴ ꓐꓯ UAE ꓗꓪ ꓬꓲ ꓓꓴ ꓥ ꓡꓳ꓿ ꓣꓳ ꓔꓬ ꓦꓲ ꓟꓲ ꓠꓯ ꓕꓱ ꓟ ꓔꓯ ꓪꓴꓽ ꓟꓴ ꓡ ꓠꓹ ꓟ ꓗ ꓕ ꓠꓹ ꓟ ꓐꓱ ꓘꓴ ꓜꓲ ꓞꓳ ꓪꓴꓸ ꓓꓴ ꓣꓱꓽ ꓢꓴ ꓐꓴ ꓐꓰ ꓑ ꓫꓬꓼ ꓪꓴꓸ ꓓꓴ ꓣꓱꓽ ꓢꓴ ꓜꓴ ꓐꓴ ꓔꓯ ꓥ ꓟꓲ ꓘꓴ ꓜꓲ ꓓꓴ ꓥ ꓡꓳ꓿ ꓔꓶ ꓙꓱ ꓠꓬ ꓟꓴ ꓘꓳ ꓚꓱꓹ ꓔꓯ ꓟꓳꓻ ꓡꓳ ꓒꓱ ꓕꓲ ꓟ ꓡꓰ ꓕꓲ ꓟ ꓡꓲ ꓒꓲ ꓚꓱꓹ ꓕꓲ ꓣꓳ ꓡꓰ ꓕꓲ ꓣꓳ ꓙꓵꓻ ꓠꓲꓹ ꓚꓱꓹ ꓗꓪ ꓐꓰ ꓙ ꓡꓰ ꓘꓳ ꓠꓹ ꓟ ꓥ ꓡꓳ ꓐꓰ ꓢꓷ ꓪ ꓡꓳ꓿